ꓬꓲꓼ ꓤ ꓠꓬꓲ ꓤ ꓐꓴ ꓕꓱ ꓠꓽ ꓢꓸ ꓢꓲ ꓟꓴ ꓢꓲ ꓐꓰ ꓢꓸ ꓪ ꓕꓱ ꓗꓪ ꓠꓬ ꓟ-ꓕꓲ-ꓣꓲ-ꓮ-ꓡꓲ-ꓜꓲ ꓐꓰ ꓗꓳ-ꓢꓴ-ꓟ-ꓣꓲ-ꓜꓲ ꓐꓰ ꓐꓯˍ ꓟ ꓚꓱꓹ ꓔꓯ ꓠ ꓠꓹ ꓓꓴ ꓬꓰ ꓡꓯ꓿ ꓣꓳ ꓟ-ꓕꓲ-ꓣꓲ-ꓮ-ꓡꓲ-ꓜꓲ ꓐꓯˍ ꓟ ꓠꓬ ꓣꓳ ꓟꓬ ꓢꓶꓽ ꓝꓲꓸ ꓟꓳꓻ ꓓꓻˍ ꓟ ꓫꓱ ꓠꓹ ꓟ ꓪꓳꓻ ꓠꓹ ꓟ ꓶꓻ ꓤ ꓕꓱ ꓟ ꓔꓯ ꓙꓲ ꓙꓲ ꓠꓲꓹ ꓦꓯꓸ ꓟ ꓚꓱꓹ ꓔꓯ ꓐꓯˍ ꓟ ꓥ ꓡꓳ꓿ ꓕꓱ ꓟ ꓠꓬ ꓪꓴ-ꓢ ꓠꓲꓹ ꓡꓶꓽ ꓟꓽ ꓥ꓿ ꓮꓸ ꓫꓵ ꓑꓶꓸ ꓓꓴ ꓥ ꓡ꓿ ꓟ-ꓕꓲ-ꓣꓲ-ꓮ-ꓡꓲ-ꓜꓲ ꓐꓰ ꓐꓯˍ ꓕꓯ ꓕꓲ ꓕꓲ ꓙꓱꓽ ꓟ ꓠꓬ ꓣꓳ ꓠꓲꓹ ꓟ ꓠꓬ ꓣꓳ ꓦ ꓢꓲ ꓟꓽ ꓞꓲ ꓕꓱ ꓡꓱ ꓐꓰ ꓒꓴ ꓫꓵ ꓧꓪꓸ ꓟ ꓶꓻ ꓤ ꓶꓻ ꓟꓬꓲ ꓖꓴꓽ ꓜꓴꓽ ꓖꓴꓽ ꓟꓬꓲ ꓔꓯ ꓡꓱꓽ ꓠꓲꓹ ꓦꓯꓸ ꓟ ꓥ ꓡꓳ꓿ ꓬꓲ ꓠꓲꓹ ꓟ ꓕꓲ ꓟ ꓡꓱꓸ ꓗꓪ ꓮ ꓡꓲ ꓠꓬꓲ ꓒꓴ ꓪ ꓓꓻˍ ꓟ ꓮ ꓡꓲ ꓠꓬꓲ ꓬꓲꓻ ꓙꓽ ꓬꓲꓻ ꓓꓳ ꓠꓹ ꓟ ꓝꓮꓲ ꓬꓲ ꓤꓶꓻ ꓕꓲ ꓟ ꓡꓱꓸ ꓔꓯ ꓥ ꓟꓲ ꓕꓲ ꓟ ꓔꓯ ꓡꓰ ꓬꓲ ꓠꓲꓹ ꓫꓵˍ ꓡꓳ꓿ ꓬꓲ ꓠꓲꓹ ꓦꓯꓸ ꓟ ꓔꓯ ꓐꓯˍ ꓡꓳ꓿ ꓖꓳ ꓡꓱ ꓠꓬꓲ ꓣꓳ ꓢꓸ ꓢꓲ ꓟꓴ ꓢꓴ ꓐꓰ ꓢꓸ ꓪ ꓕꓱ ꓟ ꓚꓱꓹ ꓗꓪ ꓞꓳ ꓢꓸ ꓐꓴ ꓐꓯˍ ꓟ ꓠꓬ ꓬꓲꓼ ꓙꓽ ꓠ ꓔ ꓡꓳ꓿ ꓥ ꓡꓳ꓿ ꓣꓳ ꓕꓲ ꓠꓬꓲ ꓕꓲ ꓠꓬꓲ ꓣꓳ ꓞꓹ ꓟ ꓒꓴ ꓫꓵ ꓕꓲ ꓠꓬꓲ ꓕꓲ ꓠꓬꓲ ꓣꓳ ꓞꓹ ꓟ ꓜꓽ ꓫꓵ ꓓꓴ ꓢꓴ ꓠꓬ ꓣꓳ ꓤꓲ ꓗꓪ ꓣꓳ ꓬꓯꓼˍ ꓡꓳ꓿ ꓖꓳ ꓡꓱ ꓐꓯ ꓥ ꓟꓲ ꓣꓳ ꓠꓲꓹ ꓟ ꓕꓲ ꓟ ꓡꓱꓸ ꓖꓳ ꓟ ꓔꓯ ꓡꓰ ꓠꓲꓹ ꓥꓳ ꓢꓲ ꓖꓳ ꓟ ꓔꓯ ꓡꓰ ꓠꓲꓹ ꓟ ꓠꓯꓸ ꓘꓴꓽ ꓗꓪ ꓗꓷ ꓔ ꓢꓲ ꓠꓬꓲ ꓫꓬꓼ ꓕꓱ ꓔꓬ ꓥꓳ꓿ ꓬꓲꓼ ꓔ ꓡꓰ ꓕꓱ ꓟ ꓬꓲꓼ ꓟꓶ ꓡꓰ ꓕꓱ ꓟ ꓔꓴ ꓡ ꓡꓰ ꓕꓱ ꓟ ꓡꓰ ꓠꓴ ꓠꓲꓹ ꓟ ꓠꓯꓸ ꓘꓴꓽ ꓗꓪ ꓓꓵꓽˍ ꓥꓳ ꓐꓯ ꓠꓬ ꓕꓱ ꓟ ꓐꓱ ꓕꓱ ꓟ ꓠꓬ ꓟꓽ ꓜꓳꓽ꓿ ꓮꓸ ꓫꓵ ꓑꓶꓸ ꓓꓴ ꓥ ꓡ꓿ ꓣꓳ ꓠꓬ ꓧꓪꓽ ꓗꓳ ꓓꓵ ꓕꓲ ꓒꓳꓹ ꓗꓪ ꓐꓰ ꓡꓰ ꓫꓸ ꓓ ꓫꓵꓽ ꓟꓽ ꓥ꓿ ꓧꓪꓽ ꓗꓳ ꓓꓵ ꓕꓲ ꓒꓳꓹ ꓡꓰ ꓙꓳ ꓫꓵꓽ ꓟꓳꓽ ꓥ꓿ ꓦ ꓕꓲ ꓒꓳꓹ ꓙꓳ ꓟ ꓑꓶꓸ ꓓꓴ ꓣꓳ ꓠꓬ ꓟ-ꓕꓲ-ꓣꓲ-ꓮ-ꓡꓲ-ꓜꓲ ꓐꓯ ꓟ ꓕꓱ ꓡꓱ ꓫꓵꓽ ꓞꓳ ꓫꓱ ꓚꓱꓹ ꓔꓯ ꓣꓳ ꓙꓲ ꓟꓽ ꓓ꓿ ꓖꓳ ꓡꓱ ꓠꓬꓲ ꓣꓳ ꓕꓱ ꓟ ꓔꓯ ꓙꓽ ꓜꓲꓼ ꓓꓴ ꓬꓰ ꓡꓯ꓿ ꓝꓮꓲ ꓕꓲ ꓟꓽ ꓟ ꓠꓬ ꓗꓳ-ꓢꓴ-ꓟ-ꓣꓲ-ꓜꓲ ꓐꓰ ꓐꓯ ꓟ ꓜꓽ ꓟ ꓓꓳꓻ ꓟ ꓔꓯ ꓡꓰ ꓠꓲꓹ ꓟ ꓠꓯꓸ ꓘꓴꓽ ꓗꓪ ꓗꓷ ꓟ ꓚꓱꓹ ꓥ ꓡꓳ꓿ ꓜꓽ ꓟ ꓓꓳꓻ ꓟ ꓔꓯ ꓠꓲꓹ ꓦꓯꓸ ꓟ ꓡꓰ ꓟꓽ ꓞꓲ꓿ ꓮꓸ ꓫꓵ ꓥ ꓟꓲ ꓣꓱꓽ ꓟꓽ ꓬꓯꓼ ꓥ ꓟꓲ ꓚꓵ ꓚꓵ ꓪꓴꓻ ꓢꓲ ꓠꓬꓲ ꓕꓱ ꓡꓱ ꓐꓰ ꓚꓲ ꓛꓬ ꓦꓲ ꓗꓪ ꓓꓻ ꓟ ꓔꓯ ꓠꓲꓹ ꓘꓪ ꓫꓵˍ ꓡꓳ꓿ ꓔꓯ ꓥꓳꓽ ꓐꓯ ꓠꓬ ꓣꓳ ꓔꓯ ꓫꓳꓽ ꓚꓲ ꓥ ꓠꓬ ꓩꓴ ꓕꓲ ꓢꓲꓽ ꓙꓳˍ ꓠꓬ ꓡꓳꓼ ꓥ ꓟꓲ ꓠꓬꓲꓽ ꓢꓲꓽ ꓟꓽ ꓥ ꓠꓬ ꓢ ꓢꓲꓽ ꓡꓲ ꓢꓲꓽ ꓕꓱ ꓡꓱ ꓐꓰ ꓣꓱꓽ ꓟꓽ ꓬꓯꓼ ꓬꓯꓼ ꓐꓰ ꓮꓽ ꓟꓬꓹ ꓪꓴꓻ ꓦꓬ ꓢꓲ ꓠꓬꓲ ꓛꓬ ꓦꓲ ꓔ ꓟ ꓢ ꓔ ꓟ ꓝꓮꓲ ꓣꓳ ꓖꓪꓽ ꓓꓴ ꓐꓴ ꓛꓱꓽ ꓟꓴ ꓞꓲ ꓥ ꓟꓲ ꓣꓳ ꓐꓱ ꓶ ꓣꓱꓽ ꓟꓽ ꓞꓹ ꓥ ꓟꓲ ꓐꓲꓻˍ ꓟ ꓧꓹ ꓟ ꓔꓯ ꓮꓽ ꓙꓵ ꓕꓱ ꓡꓱ ꓐꓰ ꓢ ꓔ ꓢꓲ ꓙꓵ ꓙꓵ ꓪꓴꓻ ꓒꓵꓹ ꓢꓲ ꓠꓬꓲ ꓖꓳ ꓡꓱ ꓮꓸ ꓫꓵ ꓔꓯ ꓥ ꓟꓲ ꓬꓲ ꓐꓶ ꓬꓲ ꓐꓶ ꓕꓱ ꓡꓱ ꓪꓴꓻˍ ꓟ ꓚꓱꓹ ꓥ ꓡꓳ꓿ ꓣꓳ ꓕꓱ ꓡꓱ ꓬꓰˍ ꓟ ꓗꓪ ꓐꓰ ꓮ ꓡꓲ ꓗꓷ ꓡꓰˍ ꓡ ꓐꓰ ꓐꓯ ꓕꓯ ꓕꓱ ꓡꓱ ꓬꓰ ꓢꓴ ꓟꓬꓽ ꓡ ꓕꓯ ꓢꓸ ꓢꓴ ꓟꓴꓽ ꓢꓴ ꓐꓱ ꓶ ꓘꓶꓸ ꓢꓸ ꓙꓰˍ ꓡꓳ꓿ ꓮꓸ ꓫꓵ ꓑꓶꓸ ꓓꓴ ꓥ ꓡ꓿ ꓐꓳ ꓡ ꓢꓴ ꓠꓬ ꓪ ꓜꓲ ꓐꓳ ꓡ ꓟ ꓡꓰ ꓟꓽ ꓞꓲ ꓬꓲ ꓪꓽ ꓣꓱꓽ ꓡꓶꓹ ꓓꓳ ꓡꓶꓹ ꓗꓪ ꓞꓲ ꓬꓲ ꓪꓽ ꓕꓱ ꓡꓱ ꓣꓱꓽ ꓔꓬ ꓥ ꓟꓲ ꓖꓳ ꓕꓲ ꓛꓱꓽ ꓒꓳꓹ ꓗꓪ ꓮꓸ ꓫꓵ ꓡꓰ ꓟꓽ ꓪ ꓜꓽ ꓮꓸ ꓫꓵ ꓡꓰ ꓟꓽ ꓟꓶ ꓖꓪꓽ ꓫꓵ ꓞꓳ ꓫꓵ ꓕꓲ ꓫꓵ ꓮꓽ ꓟꓬꓹ ꓙꓳ ꓡꓳ꓿ ꓖꓳ ꓡꓱ ꓠꓬꓲ ꓣꓳ ꓕꓱ ꓡꓱ ꓟꓽ ꓬꓰ ꓬꓰ ꓐꓰ ꓣꓳ ꓜꓽ ꓡꓳ ꓟ ꓣꓳ ꓜꓽ ꓡꓳ ꓠꓸ ꓞꓲ ꓡꓰ ꓪꓴ ꓣꓳ ꓣꓱꓽ ꓡꓳ ꓠꓸ ꓞꓲ ꓡꓰ ꓣꓱꓽ ꓢꓲ ꓠꓬꓲ ꓞꓳ ꓜꓴꓻ ꓠꓹ ꓟ ꓣꓳ ꓔꓯ ꓟꓸ ꓖꓶ ꓡ ꓟ ꓥ ꓡꓳ꓿ ꓣꓳ ꓗꓸ-ꓕꓳ-ꓡꓲ ꓘꓳ ꓜꓲ ꓞꓳ ꓗꓪ ꓐꓰ ꓬꓲ ꓢꓲ ꓤ ꓐꓴ ꓔꓯ ꓕꓱ ꓡꓱ ꓟꓸ ꓖꓶ ꓡ ꓡꓳ꓿ ꓟꓽ-ꓔꓲ-ꓣꓲ-ꓬ-ꓡꓲ-ꓜꓲ ꓐꓰ ꓗꓳ-ꓢꓴ-ꓟ-ꓣꓲ-ꓜꓲ ꓐꓰ ꓐꓯˍ ꓟ ꓚꓱꓹ ꓔꓯ ꓬꓲ ꓜꓲ ꓐꓰ ꓒꓳꓹ ꓔꓳꓹ ꓠꓹ ꓟ ꓣꓳ ꓚꓲ ꓛꓬ ꓥ ꓟꓲ ꓕꓱ ꓟ ꓔꓯ ꓟꓽ ꓞꓳ ꓫꓱꓽ ꓠꓹ ꓟ ꓣꓳ ꓔꓯ ꓬꓲꓼ ꓠꓬꓲꓸ ꓖꓶ ꓡ ꓔꓬ ꓡꓳ꓿ ꓬꓲꓼ ꓤ ꓠꓬꓲ ꓤ ꓐꓴ ꓣꓳ ꓟꓲ ꓠꓯ ꓕꓱ ꓟ ꓗꓪ ꓠꓬ ꓣꓳ ꓠꓬ ꓕꓲ ꓑꓹ ꓤ ꓔꓬ ꓟ ꓕꓲ ꓑꓹ ꓤ ꓡꓰ ꓔꓬ ꓟ ꓟꓳ ꓦꓬꓼ ꓠꓬꓲ ꓥ ꓡꓳ꓿ ꓖꓳ ꓡꓱ ꓠꓬꓲ ꓣꓳ ꓞꓳ ꓙꓳ ꓟ ꓦꓬꓼ ꓠꓬꓲ ꓗꓪ ꓣꓳ ꓧꓪ ꓘꓳ ꓓꓳ ꓕꓲ ꓒꓳꓹ ꓔꓯ ꓣꓳ ꓧꓪ ꓘꓳ ꓓꓳ ꓕꓲ ꓒꓳꓹ ꓐꓱ ꓫꓬꓼ ꓕꓯ ꓕꓯ ꓕꓲ ꓠꓬꓲꓽ ꓫꓵꓽ ꓔꓯ ꓥꓳꓽ ꓟ ꓕꓲ ꓠꓬꓲꓽ ꓫꓵꓽ ꓔꓯ ꓙ ꓟꓳ ꓢꓲ ꓠꓬꓲ ꓧꓪ ꓘꓳ ꓓꓳ ꓐꓱ ꓫꓬꓼ ꓕꓯ ꓟ ꓡꓰ ꓟꓽ ꓞꓲ ꓦ ꓕꓲ ꓒꓳꓹ ꓔꓯ ꓟꓳꓸ ꓫꓬꓼ ꓕꓱ ꓢꓲ ꓠꓬꓲ ꓣꓳ ꓠꓲꓹ ꓟ ꓮꓽ ꓙꓵ ꓠꓬ ꓶꓻ ꓤ ꓟꓲ ꓠꓯ ꓕꓱ ꓟ ꓗꓪ ꓙꓳ ꓟ ꓔꓯ ꓡꓰ ꓥꓳ ꓡꓳꓸ ꓢꓲ ꓟꓽ ꓥ ꓥ ꓐꓰ ꓟꓴꓽ ꓗꓪ ꓗꓴ ꓜꓲꓼ ꓔꓯ ꓥ ꓟꓲ ꓥꓳ ꓡꓳꓸ ꓢꓲ ꓠꓬꓲ ꓞꓳ ꓙꓳ ꓙꓰ ꓥꓳ ꓐꓯ ꓠꓬ ꓪꓴ-ꓢ ꓠꓲꓹ ꓡꓶꓽ ꓙꓳ ꓟ ꓞꓳ ꓫꓱꓽ ꓒꓬꓱꓼ ꓡ ꓥꓳ꓿ ꓪꓴ-ꓢ ꓠꓲꓹ ꓡꓶꓽ ꓙꓳ ꓟ ꓚꓱꓹ ꓒꓬꓱꓼ ꓡ ꓥꓳ꓿ ꓮꓽ ꓙꓵ ꓢꓴ ꓫꓬꓼ ꓕꓵꓼ ꓡꓯꓸ ꓢꓸ ꓟꓳ꓿